ꓠꓬꓲꓸ ꓠꓬꓲ ꓠꓬ ꓠꓬꓲꓸ ꓟꓽ ꓟꓳꓻ ꓢꓴ ꓕꓲ ꓣꓳ ꓓꓰꓽ ꓙꓽ ꓔꓬ ꓡꓳ꓿ ꓬꓲ ꓠꓬ ꓢꓲ ꓒꓽ ꓬꓰ-ꓢꓴ ꓠꓬ ꓬꓲ ꓟꓬ ꓢꓶꓽ ꓔꓯ ꓠꓬꓲꓸ ꓟꓳꓻ ꓡ ꓝꓲ ꓐ ꓡ ꓡꓳ ꓐꓯˍ ꓟ ꓔꓯ ꓚꓵ ꓚꓵ ꓙꓲ ꓔ ꓢꓲ ꓪꓴ-ꓢ ꓔꓯ ꓘꓴꓻ ꓔꓬ ꓡꓳ꓿ ꓬꓲ ꓐꓽ ꓢꓴ ꓡꓰ ꓐꓯˍ ꓟ ꓐꓯ ꓘꓶꓽ ꓔꓯ ꓬꓲ ꓟꓽ ꓠ ꓠꓹ ꓪꓴ-ꓢ ꓠꓬ ꓥꓪ ꓔꓯ ꓓꓻ ꓡꓰ ꓝꓲ ꓐ ꓡ ꓡꓳ ꓐꓯˍ ꓟ ꓙꓵꓻ ꓠꓲꓹ ꓔꓯ ꓘꓳ ꓣꓴ ꓢꓲ ꓪꓴ-ꓢ ꓔꓯ ꓘꓴꓻ ꓔꓬ ꓕꓯ ꓪꓴ-ꓢ ꓡꓰ ꓬꓲ ꓟꓬ ꓢꓶꓽ ꓔꓯ ꓠꓬꓲꓸ ꓟꓳꓻ ꓡꓰ ꓝꓲˍ ꓟ ꓔꓯ ꓣꓳ ꓑ ꓙꓽ ꓪ ꓠꓹ ꓟ ꓥ ꓡꓳ꓿ ꓡꓴꓽ ꓘꓹ ꓕꓳ ꓶ 18 ꓕꓱ 35 ꓝꓸ ꓐꓰ 43 ꓝꓲ ꓗꓪ ꓬꓰ-ꓢꓴ ꓠꓬ ꓙꓲ-ꓡꓲ-ꓘꓳ ꓡꓳ ꓒꓱ ꓗꓪ ꓠꓶꓽ ꓡ ꓕꓯ ꓟꓬ ꓔꓶ ꓕꓲ ꓣꓳ ꓠꓬ ꓙ ꓖꓴ ꓘꓶꓽ ꓗꓪ ꓠꓬꓲꓸ ꓔ ꓢꓲ ꓤ ꓓꓰꓽ ꓔꓬ ꓡꓳ꓿ ꓞꓳ ꓜꓴꓻ ꓗꓳꓸ ꓙꓰ ꓔꓬ ꓟ ꓔꓯ ꓬꓲ ꓑ ꓙꓽˍ ꓠꓬ ꓕꓱ ꓟ ꓮꓸ ꓫꓵ ꓥ ꓡ ꓐꓰ ꓠ ꓠꓬꓲˍ ꓡꓳ꓿ ꓬꓲ ꓪꓽ ꓡꓰ ꓠ-ꓢ-ꓡꓱ ꓢꓴ ꓬꓰ-ꓢꓴ ꓗꓳꓸ ꓙꓰ ꓔꓬ ꓡꓳ ꓐꓯ ꓘꓶꓽ ꓗꓸ ꓠꓬ ꓬꓲ ꓘꓴ ꓔꓴ ꓡ ꓢꓲ ꓓ-ꓪꓵ ꓞꓲ ꓤ ꓡꓰ ꓤ ꓬꓰ-ꓢꓴ ꓥꓪ ꓔꓯ ꓫꓱꓸ ꓤ ꓡꓯ ꓐꓯˍ ꓡꓳ꓿ ꓬꓲ ꓟꓲ ꓕꓯꓽ ꓢꓲ ꓗꓪ ꓙꓰ ꓔꓬ ꓢꓴ ꓡꓰ ꓖꓳ ꓡꓱ ꓟꓽ ꓘꓴ ꓠꓹ ꓟ ꓬꓲ ꓔꓯ ꓕꓽˍ ꓟꓲ ꓬꓲ ꓠꓬ ꓪꓽ ꓜꓲ ꓘꓴ ꓢꓴ ꓓ-ꓪꓵ ꓞꓲ ꓤ ꓡꓰ ꓤ ꓥꓪ ꓔꓯ ꓫꓱꓸ ꓤ ꓡꓯ ꓐꓯˍ ꓡꓳ꓿ ꓖꓳ ꓕꓯ ꓬꓰ-ꓢꓴ ꓦꓰꓼ ꓡꓰ ꓢꓲ ꓬꓲ ꓔꓯ ꓬꓲ ꓔꓬ ꓗꓪ ꓧꓳꓽ ꓡ ꓠꓹ ꓟ ꓕꓳ ꓪꓽ ꓖꓶˍ ꓡꓳ꓿ ꓬꓲ ꓛꓲ ꓡ ꓠꓬ ꓬꓲ ꓔꓯ ꓠꓴ ꓐꓱ ꓶ ꓥꓪ ꓔꓯ ꓮꓸ ꓫꓵ ꓬꓰ ꓝꓲ ꓠꓲꓹ ꓫꓵˍ ꓡ ꓐꓰ ꓠ ꓠꓬꓲˍ ꓡꓳ꓿ ꓬꓲ ꓡꓲ ꓢꓲ ꓒꓽ ꓥꓪ ꓠꓬꓲ ꓟꓳꓻ ꓡ ꓠꓲꓹ ꓫꓵˍ ꓡꓳ ꓐꓰ ꓒꓳꓹ ꓖꓶˍ ꓡꓳ꓿ ꓬꓰ-ꓢꓴ ꓡꓰ ꓬꓲ ꓔꓯ ꓠꓴ ꓠꓬꓲ ꓟꓳꓻ ꓡ ꓝꓲ ꓠꓴ ꓙꓵꓻ ꓠꓲꓹ ꓡꓰ ꓠꓴ ꓔꓯ ꓓꓻ ꓡꓰ ꓝꓲꓳ ꓐꓯ ꓖꓶˍ ꓡꓳ꓿ ꓖꓳ ꓡꓱ ꓠꓬ ꓞꓼ ꓐꓰ ꓬꓲ ꓠꓬꓲ ꓟꓳꓻ ꓡ ꓢꓲ ꓬꓰ-ꓢꓴ ꓔꓯ ꓛꓳ ꓙꓰ ꓢꓲ ꓠꓬꓲ ꓪꓴ-ꓢ ꓔꓯ ꓟꓲ ꓓꓳꓽ ꓖꓶˍ ꓡꓳ꓿ ꓖꓳ ꓟ ꓔꓯ ꓞꓳ ꓜꓴꓻ ꓟꓳꓻ ꓗꓸ ꓠꓬ ꓬꓲ ꓪꓽˍ ꓟꓲ ꓪꓴ-ꓢ ꓔꓯ ꓫꓱꓸ ꓖꓶˍ ꓡꓳ꓿ ꓠꓸ ꓠꓸ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓔꓯ ꓗꓷ ꓫꓸ ꓟꓳ ꓪ꓿